ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ 10 ꓦ 12 ꓠꓬꓲ 2021 ꓘꓳꓼ ꓠ ꓠꓬꓲ ꓠꓬꓲ ꓗꓪ ꓣꓳ ꓐ ꓤ ꓪ ꓟ ꓶꓼ ꓓꓳ ꓫꓱꓹ ꓓꓳ ꓠꓬ ꓡꓴꓽ ꓘꓹ ꓕꓳ ꓶ 11 ꓕꓱ 37 ꓝꓲꓸ ꓗꓪ ꓐꓰ 41 ꓝꓲꓸ ꓗꓪ ꓞꓲ ꓥ ꓡꓳ꓿ ꓟꓸ ꓟꓲ ꓗꓪ ꓠꓬ ꓒ-ꓡꓲ-ꓢꓷ ꓕꓲ ꓣꓳ ꓠꓬ ꓢꓲ ꓒꓽ ꓬꓰ-ꓢꓴ ꓔꓯ ꓙꓽ ꓙꓽ ꓠꓹ ꓟ ꓘꓴꓻˍ ꓡꓳ꓿ ꓢꓲ ꓒꓽ ꓬꓰ-ꓢꓴ ꓠꓬ ꓒ-ꓡꓲ-ꓢꓲ ꓖꓳ ꓕꓲ ꓣꓳ ꓗꓸ ꓠꓯꓸ ꓖꓼ ꓢꓲ ꓬꓲ ꓐꓰ ꓙꓽ ꓙꓽ ꓐꓰ ꓗꓳꓸ ꓙꓰˍ ꓕꓯ ꓢꓲ ꓒꓽ ꓬꓰ-ꓢꓴ ꓠꓬ ꓡꓯꓼ ꓒꓯꓹ ꓟꓽ ꓞꓲ ꓞꓲ ꓐꓰ ꓙꓽ ꓙꓽ ꓟ ꓔꓯ ꓒ-ꓡꓲ-ꓢꓷ ꓐꓴ ꓟꓳꓻˍ ꓕꓯ ꓓꓵꓽ ꓙꓽ ꓮꓸ ꓟ ꓟꓸ ꓟꓲ ꓥ ꓡꓳ꓿ ꓢꓲ ꓒꓽ ꓬꓰ-ꓢꓴ ꓡꓰ ꓬꓲ ꓪꓽ ꓔꓯ ꓠꓴ ꓪꓽ ꓮꓸ ꓫꓵ ꓑꓶꓸ ꓓꓴ ꓓꓵꓽ ꓙꓽ ꓮꓸ ꓔꓬ ꓡ꓿ ꓠꓴ ꓪꓽ ꓠꓬ ꓐꓯ ꓔꓯ ꓫꓬ ꓫꓬ ꓡꓯꓽ ꓡꓯ ꓞꓲꓽˍ ꓥ ꓟꓲ ꓠꓴ ꓪꓽ ꓠꓲꓹ ꓟ ꓠꓬ ꓠꓯꓼ ꓓꓻˍ ꓡꓳ꓿ ꓠꓴ ꓪꓽ ꓠꓲꓹ ꓟ ꓠꓯꓸꓼ ꓗꓪ ꓠꓬ ꓢꓴ ꓔꓯ ꓠꓲꓹ ꓦꓯꓸ ꓟ ꓢꓴ ꓔꓯ ꓟꓽ ꓜꓲ ꓟ ꓬꓲꓼ ꓠꓲꓹ ꓫꓵˍ ꓟ ꓠꓲꓹ ꓟ ꓡꓰ ꓐꓲ ꓓꓻˍ ꓡꓳ ꓐꓰ ꓐꓯ ꓖꓶˍ ꓟꓸ ꓟꓲ ꓥ ꓡꓳ꓿ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓠꓬ ꓣꓳ ꓟꓲ ꓠꓯ ꓞꓳ ꓤ ꓠꓬ ꓕꓯꓽ ꓢꓲ ꓗꓪ ꓟ ꓡꓰ ꓡꓴ ꓠꓬꓲˍ ꓡꓳ꓿ ꓬꓲ ꓕꓯꓽ ꓫꓱ ꓗꓪ ꓟ ꓡꓰ ꓒꓵꓽ ꓗ ꓚꓰꓸ ꓡꓳ꓿ ꓬꓲ ꓑꓱꓸ ꓔꓯ ꓡꓰ ꓒꓵꓽ ꓗ ꓚꓰꓸ ꓡꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓢꓲ ꓒꓽ ꓬꓰ-ꓢꓴ ꓡꓰ ꓬꓲ ꓡꓰ ꓐꓯˍ ꓡꓳ꓿ ꓠꓱꓸ ꓢꓲ ꓟꓸ ꓗꓪ ꓐꓰ ꓓꓵꓽ ꓙꓰˍ ꓟ ꓠꓬ ꓞꓳ ꓤ ꓔꓯ ꓟꓽ ꓫ ꓗꓷ ꓡꓰ ꓟꓽ ꓓ꓿ ꓠꓲꓹ ꓟ ꓠꓯꓸꓼ ꓗꓪ ꓐꓰ ꓓꓳ ꓡ ꓟ ꓡꓰ ꓞꓳ ꓤ ꓔꓯ ꓟꓽ ꓫ ꓗꓷ ꓡꓰ ꓘꓴˍ ꓡꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓣꓳ ꓟꓲ ꓠꓯ ꓞꓳ ꓤ ꓕꓱ ꓗꓪ ꓛꓸ ꓔꓬ ꓕꓯ ꓠꓬ ꓣꓳ ꓠꓬ ꓕꓯꓽ ꓢꓲ ꓗꓪ ꓡꓰ ꓟꓳꓻ ꓘꓴˍ ꓡꓳ꓿ ꓠꓲꓹ ꓟ ꓔꓯ ꓮꓽ ꓘꓶꓸ ꓟꓽ ꓡꓳꓸ꓿ ꓪꓴ-ꓢ ꓠꓬ ꓞꓳ ꓤ ꓠꓲꓹ ꓟ ꓔꓯ ꓡꓳꓸˍ ꓡꓳ꓿ ꓞꓳ ꓤ ꓫꓱꓽ ꓔꓯ ꓟꓽ ꓢꓲ꓿ ꓖꓳ ꓡꓱ ꓠꓬꓲ ꓪꓴ-ꓢ ꓠꓬ ꓣꓳ ꓕꓲ ꓣꓳ ꓘꓪ ꓡꓰ ꓔꓯ ꓠꓲꓹ ꓠꓵˍ ꓟ ꓠꓬ ꓬꓲ ꓠꓬ ꓣꓳ ꓮ ꓡꓲ ꓐꓰ ꓞꓳ ꓫꓱꓽ ꓔꓬ ꓡ꓾ ꓣꓳ ꓠꓲꓹ ꓟ ꓔꓯ ꓗꓪ ꓮ ꓡꓲ ꓐꓰ ꓓꓵꓽ ꓙꓽ ꓔꓬ ꓡ ꓐꓯˍ ꓟ ꓮꓽ ꓙꓵ ꓢꓷꓸ ꓠꓬꓲ ꓬꓲ ꓠꓬ ꓬꓲ ꓔꓯ ꓠꓬ ꓞꓳ ꓤ ꓐꓴ ꓗꓶꓸ ꓟꓽ ꓠ ꓐꓯˍ ꓟ ꓣꓳ ꓢꓷꓸ ꓠ ꓗꓹ ꓡꓳ꓿ ꓣꓳ ꓟꓲ ꓠꓯ ꓞꓳ ꓤ ꓠꓬ ꓕꓯꓽ ꓢꓲ ꓗꓪ ꓡꓰ ꓟꓳꓻ ꓘꓴˍ ꓡꓳ꓿ ꓔꓯ ꓥꓳ ꓠꓱꓸ ꓐꓯꓼ ꓢꓴ ꓕꓲ ꓣꓳ ꓜꓲꓻˍ ꓟ ꓟꓬꓱꓽ ꓫꓱꓸ ꓤ ꓟꓬꓱꓽ ꓬꓰ ꓔꓬ ꓕꓯ ꓬꓲ ꓠꓬ ꓮꓸ ꓫꓵ ꓑꓶꓸ ꓓꓴ ꓬꓰ ꓔꓬ ꓡ꓾ ꓬꓲ ꓔꓶ ꓙꓱꓽ ꓔꓯ ꓣꓳ ꓢꓷꓸ ꓪ ꓟꓽ ꓓ꓿ ꓣꓳ ꓟꓳꓻˍ ꓟ ꓠꓬ ꓬꓲ ꓠꓬ ꓞꓳ ꓞꓹ ꓤ ꓔꓯ ꓖꓶ ꓙꓽ ꓖꓶ ꓓꓳ ꓔꓬ ꓡꓳ꓿ ꓥ ꓠꓬ ꓢꓸ ꓢꓴ ꓟꓶ ꓢꓴ ꓔꓯ ꓬꓲꓻ ꓙ ꓔꓳꓹ ꓙ ꓔꓬ ꓡꓳ꓿ ꓥ ꓠꓬ ꓠꓻ ꓢꓴ ꓒꓬꓽ ꓢꓴ ꓔꓯ ꓬꓲꓻ ꓙ ꓔꓳꓹ ꓙ ꓔꓬ ꓡꓳ꓿ ꓣꓳ ꓞꓳ ꓤ ꓕꓲ ꓒꓳꓹ ꓡꓳꓸ ꓠꓬꓲ ꓠꓬ ꓬꓲ ꓠꓬ ꓜꓲꓻˍ ꓟ ꓬꓰ ꓔꓬ ꓡꓳ꓿ ꓖꓳ ꓡꓱ ꓥ ꓟꓲ ꓬꓲ ꓔꓶ ꓙꓱꓽ ꓠꓬ ꓮꓸ ꓫꓵ ꓥ ꓐꓯˍ ꓟ ꓣꓳ ꓟꓽ ꓢꓷꓸ꓿ ꓬꓲ ꓔꓶ ꓙꓱꓽ ꓠꓬ ꓢꓸ ꓢꓴ ꓟꓶ ꓢꓴ ꓔꓯ ꓮꓽ ꓝꓲꓸ ꓞꓲꓽ ꓠꓲꓹ ꓟ ꓠꓯꓸꓼ ꓗꓪ ꓠꓲꓹ ꓠꓵˍ ꓟ ꓑꓶꓸ ꓓꓴ ꓖꓶ ꓙꓽ ꓖꓶ ꓓꓳ ꓔꓬ ꓟ ꓥ ꓟꓲ ꓥ ꓗꓪ ꓡꓳ꓿ ꓟꓽ ꓥ ꓥ ꓐꓰ ꓠꓱꓸ ꓐꓯꓼ ꓢꓴ ꓡꓰ ꓥꓪ ꓔꓯ ꓓꓳꓽ ꓟꓳꓻ ꓝꓲ꓾ ꓠꓱꓸ ꓐꓯꓼ ꓢꓴ ꓡꓰ ꓥꓪ ꓔꓯ ꓒꓵꓽ ꓘꓹ ꓚꓰ ꓝꓲ꓾ ꓠꓱꓸ ꓐꓯꓼ ꓢꓴ ꓡꓰ ꓥꓪ ꓔꓯ ꓟꓳꓻ ꓟꓬꓱ ꓝꓲ ꓐꓰ ꓬꓲ ꓔꓶ ꓙꓱꓽ ꓙꓳˍ ꓕꓯ ꓬꓲ ꓠꓬ ꓮꓸ ꓫꓵ ꓕꓲ ꓙꓰ ꓜꓲ ꓖꓴ ꓟꓽ ꓙꓳ꓿ ꓣꓳ ꓞꓳ ꓤ ꓡꓰ ꓟꓳꓻˍ ꓟ ꓠꓬ ꓜꓲ ꓖꓴ ꓙꓳˍ ꓥ ꓟꓲ ꓪꓴ-ꓢ ꓟꓲꓽ ꓙꓬ ꓗꓪ ꓜꓲ ꓖꓴ ꓟꓽ ꓙꓳ꓿ ꓮ ꓡꓲꓳ ꓐꓯ ꓠꓬ ꓪꓴ-ꓢ ꓠꓬ ꓠꓲꓹ ꓟ ꓔꓯ ꓡꓳꓸ ꓠꓬꓲ ꓢꓴ ꓥ ꓡꓳ꓿ ꓪꓴ-ꓢ ꓠꓬ ꓒꓬꓱꓽ ꓔꓯ ꓟꓽ ꓢꓲ꓾ ꓪꓴ-ꓢ ꓠꓬ ꓒꓴ ꓩꓴ ꓠꓯ ꓠꓯ ꓮꓽ ꓙꓵ ꓔꓯ ꓟꓽ ꓢꓲ ꓢꓲ ꓐꓰ ꓠꓲꓹ ꓟ ꓔꓯ ꓡꓳꓸ ꓢꓲ ꓠꓬꓲ ꓬꓲ ꓶꓼ ꓤ ꓫꓱꓹ ꓤ ꓖꓶˍ ꓡꓳ ꓟ ꓟꓸ ꓟꓲ ꓥ ꓡꓳ꓿ ꓖꓳ ꓡꓱ ꓠꓬꓲ ꓣꓳ ꓟꓲ ꓠꓯ ꓗꓪ ꓞꓳ ꓙꓳ ꓔꓬ ꓕꓯ ꓣꓳ ꓐꓰ ꓙꓳ ꓡꓯꓽ ꓘꓳˍ ꓟ ꓣꓳ ꓐꓰ ꓟꓳꓻ ꓡꓯꓽ ꓘꓳˍ ꓟ ꓞꓳ ꓤ ꓮꓽ ꓙꓵ ꓔꓯ ꓬꓲ ꓪꓽ ꓕꓯꓽ ꓢꓲ ꓗꓪ ꓟ ꓬꓲ ꓪꓽ ꓡꓰ ꓖꓪꓽ ꓔ ꓟ ꓔꓯꓹ ꓔ ꓟ ꓚ ꓢꓲ ꓚ ꓟꓲ ꓔꓯ ꓟꓽ ꓡꓳꓸ ꓡꓳꓸ ꓐꓰ ꓬꓲ ꓪꓽ ꓠꓲꓹ ꓟ ꓔꓯ ꓡꓳꓸ ꓢꓲ ꓞꓳ ꓙꓳ ꓐꓯˍ ꓟ ꓠꓬꓲ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓥ ꓡꓳ꓿ ꓠꓲꓹ ꓟ ꓜꓲꓻˍ ꓟ ꓡꓰ ꓠꓲꓹ ꓟ ꓔꓱꓹˍ ꓟ ꓡꓰ ꓪꓴ-ꓢ ꓟꓲꓽ ꓬꓯꓼ ꓗꓪ ꓶꓼ ꓙꓳ ꓫꓱꓹ ꓙꓳ ꓟꓶˍ ꓡꓳ꓿ ꓶꓼ ꓙꓳ ꓫꓱꓹ ꓙꓳˍ ꓡꓳ꓿ ꓠꓲꓹ ꓟ ꓠꓯꓸꓼ ꓗꓪ ꓠꓯꓸ ꓔ ꓟ ꓠꓲꓹ ꓟ ꓠꓯꓸꓼ ꓗꓪ ꓟꓽ ꓔꓱꓹ ꓟꓽ ꓜꓴꓽ ꓟ ꓡꓰ ꓐꓲ ꓓꓻ ꓕꓯ ꓠꓬ ꓪꓴ-ꓢ ꓟꓲꓽ ꓬꓯꓼ ꓗꓪ ꓜꓲ ꓖꓴ ꓟꓽ ꓙꓳ ꓐꓯˍ ꓟ ꓠꓬꓲ ꓠꓬꓲ ꓟꓸ ꓟꓲ ꓗꓪ ꓐꓰ ꓬꓲ ꓪꓴꓸ ꓕꓲ ꓫꓵꓽ ꓣꓳ ꓔꓯ ꓟꓳꓸ ꓖꓶ ꓡ ꓟ ꓥ ꓡꓳ꓿ ꓠꓬꓲ ꓙꓲ ꓕꓲ ꓙꓰ ꓟ ꓠꓬ ꓣꓳ ꓢꓴ ꓔꓯ ꓡꓳꓸ ꓠꓬꓲˍ ꓟ ꓡꓰ ꓐꓰ ꓣꓳ ꓠꓬ ꓢꓴ ꓔꓯ ꓕꓯꓽ ꓢꓲ ꓗꓪ ꓡꓰ ꓟꓽ ꓡꓳꓸ ꓠꓬꓲ ꓠꓬꓲ ꓐꓰ ꓠꓲꓹ ꓟ ꓠꓯꓸꓼ ꓗꓪ ꓡꓳꓸ ꓠꓬꓲˍ ꓟ ꓡꓰ ꓐꓰ ꓣꓳ ꓥ ꓟꓲ ꓣꓳ ꓚꓲ ꓛꓬ ꓣꓳ ꓠꓲꓹ ꓟ ꓔꓯ ꓡꓳꓸ ꓠꓬꓲ ꓠꓹ ꓟ ꓬꓳꓸ ꓚꓰꓼˍ ꓡꓳ꓿ ꓣꓳ ꓠꓲꓹ ꓟ ꓠꓬ ꓮ ꓡꓲ ꓗꓪ ꓗꓹ ꓞꓲ ꓔꓬ ꓡ꓾ ꓜꓲꓻˍ ꓟ ꓗꓪ ꓗꓹ ꓞꓲ ꓔꓬ ꓡ꓾ ꓟꓽ ꓥ ꓠꓬ ꓚꓲ ꓛꓬ ꓣꓳ ꓚꓲ ꓛꓬ ꓓꓳꓹ ꓟꓳꓻ ꓠꓹ ꓟ ꓢꓴ ꓡꓰ ꓣꓳ ꓔꓯ ꓓꓳꓹ ꓟꓳꓻ ꓠꓹ ꓟ ꓡꓰ ꓫꓬꓼ ꓕꓱ ꓔꓬ ꓡ꓾ ꓥ ꓠꓬ ꓪꓴ-ꓢ ꓗꓹ ꓞꓲ ꓠꓹ ꓟ ꓪꓴ-ꓢ ꓟꓬꓱ ꓓꓳꓽ ꓬꓰ ꓠꓹ ꓟ ꓐꓰ ꓕꓲ ꓙꓰ ꓟꓬꓱꓽ ꓬꓰ ꓔꓬ ꓡ ꓟ ꓓꓵꓽ ꓙꓽ ꓠꓬꓲ ꓓꓴ ꓥ ꓡꓳ꓿ ꓣꓳ ꓕꓱ ꓡꓱ ꓐꓰ ꓞꓳ ꓫꓱꓽ ꓔꓬ ꓕꓯ ꓣꓳ ꓧꓹ ꓫꓵꓽ ꓕꓲ ꓙꓰ ꓜꓲꓻ ꓫꓵꓽ ꓟꓬꓱꓽ ꓬꓰ ꓕꓯ ꓕꓱ ꓟ ꓠꓬ ꓮꓸ ꓫꓵ ꓑꓳꓸ ꓓꓴ ꓬꓰ ꓬꓰ ꓔꓬ ꓡ ꓐꓯˍ ꓟ ꓚꓲ ꓛꓬ ꓠꓲꓹ ꓟ ꓔꓯ ꓣꓳ ꓡꓳꓸ ꓠꓬꓲ ꓠ ꓗꓹ ꓡꓳ꓿ ꓕꓱ ꓟ ꓠꓬ ꓢꓴ ꓠꓲ ꓥꓪ ꓔꓯ ꓓꓳꓹ ꓟꓳꓻ ꓝꓲ ꓐꓯ ꓢꓲ ꓠꓲꓹ ꓟ ꓠꓯꓸꓼ ꓗꓪ ꓓꓵꓽ ꓢꓲ ꓠꓬꓲ ꓬꓰ ꓔꓬ ꓐꓯ ꓠꓬ ꓮꓸ ꓫꓵ ꓜꓲ ꓖꓴ ꓟꓽ ꓙꓳ꓿ ꓖꓳ ꓡꓱ ꓥ ꓟꓲ ꓥꓪ ꓬꓰˍ ꓟ ꓜꓲꓻˍ ꓟ ꓟꓬꓱꓽ ꓕꓱ ꓟ ꓧꓹ ꓟ ꓟꓬꓱꓽ ꓕꓱ ꓟ ꓠꓬ ꓬꓲ ꓪꓽ ꓪ ꓡꓰ ꓝꓲ ꓬꓲ ꓪꓽ ꓠꓬ ꓫꓱꓸ ꓤ ꓓꓴ ꓥꓳ꓿ ꓫꓱꓸ ꓤ ꓠꓲꓹ ꓗꓪ ꓐꓰ ꓓꓳ ꓡ ꓟ ꓠꓲꓹ ꓟ ꓥ ꓠꓬ ꓪꓴ-ꓢ ꓔꓯ ꓠꓲꓹ ꓠꓵˍ ꓟ ꓠꓲꓹ ꓟ ꓗꓪ ꓐꓰ ꓓꓳ ꓡ ꓟ ꓟꓬꓱꓽ ꓫꓱꓽ ꓮꓽ ꓙꓵ ꓠꓬ ꓪꓴ-ꓢ ꓟꓲꓽ ꓙꓬ ꓗꓪ ꓪꓴꓽˍ ꓟ ꓟꓶˍ ꓡꓳ ꓐꓯˍ ꓟ ꓠꓬꓲꓸ ꓠꓬꓲ ꓟꓸ ꓟꓬꓱꓽ ꓗꓪ ꓐꓰ ꓣꓳ ꓔꓯ ꓠꓬꓲ ꓫꓵꓽ ꓕꓲ ꓫꓵꓽ ꓟ ꓗꓪ ꓐꓰ ꓣꓳ ꓔꓯ ꓟꓳꓸ ꓖꓶ ꓡ ꓟ ꓥ ꓡꓳ꓿ ꓖꓳ ꓡꓱ ꓠꓬꓲ ꓠꓬꓲ ꓟꓸ ꓟꓬꓱꓽ ꓗꓪ ꓐꓰ ꓣꓳ ꓔꓯ ꓟꓳꓸ ꓖꓶ ꓡ ꓟ ꓠꓬ ꓕꓲ ꓣꓳ ꓠꓱꓸ ꓐꓯꓼ ꓢꓴ ꓐꓰ ꓔꓳꓹ ꓜꓳꓽ ꓡꓯꓽ ꓘꓳ ꓕꓯ ꓬꓲ ꓪꓽ ꓔꓯ ꓕꓯꓽ ꓞꓲ ꓗꓪ ꓐꓰ ꓕꓯ ꓡꓳꓸ ꓠꓬꓲ ꓠꓲꓹ ꓟ ꓠꓯꓸꓼ ꓗꓪ ꓐꓰ ꓡꓳꓸ ꓠꓬꓲ ꓠꓬꓲ ꓣꓳ ꓥ ꓟꓲ ꓣꓳ ꓠꓲꓹ ꓟ ꓔꓯ ꓡꓳꓸ ꓠꓬꓲ ꓣꓳ ꓬꓰˍ ꓟ ꓟꓬꓱꓽ ꓥ ꓔꓯ ꓒꓳꓹ ꓗꓪ ꓔꓶꓸ ꓔꓶ ꓙꓱꓽ ꓠꓬ ꓪꓴ-ꓢ ꓐꓱ ꓶ ꓚꓵ ꓚꓵ ꓠꓵ ꓠꓵ ꓗꓪ ꓐꓰ ꓓꓳ ꓡ ꓡ ꓐꓯˍ ꓟ ꓓꓵꓽ ꓙꓽ ꓠꓬꓲ ꓢꓲ ꓠꓬꓲ ꓞꓳ ꓛꓱꓽ ꓡꓯꓹ ꓐꓰ ꓠꓬꓲ ꓟꓸ ꓟꓬꓱꓽ ꓗꓪ ꓐꓰ ꓣꓳ ꓔꓯ ꓟꓳꓸ ꓖꓶ ꓡ ꓔꓬ ꓟ ꓥ ꓡꓳ꓿ ꓮꓽ ꓬꓲꓼ ꓣꓳ ꓔꓯ ꓢꓸ ꓟꓳ꓿